ꓠꓬꓲ ꓟꓲ ꓕꓱ ꓕꓲ ꓙꓵꓹ ꓟꓳꓼ ꓡꓳ ꓙꓵꓹ ꓕꓱ ꓟ ꓠꓯꓸꓼ ꓗꓪ ꓘꓶꓽ ꓫꓵꓽˍ ꓐꓰ ꓗꓴꓸ ꓙꓲꓽ ꓙꓳ ꓢꓲ ꓪꓴ-ꓢ ꓬꓲ ꓟꓸ ꓟꓲ ꓗꓪ ꓐꓰ ꓮꓸ ꓔꓲꓸ ꓤ ꓕꓱ ꓡꓱ ꓢꓯꓼ ꓖꓶ ꓠꓲꓹ ꓫꓸ ꓓꓴ ꓟ ꓠꓬ ꓟꓸ ꓟꓲ ꓪꓴꓸ ꓓꓵ ꓟ ꓠꓽ ꓠꓲ ꓡꓳꓸ ꓟꓳꓻˍ ꓟ ꓠꓬꓲ ꓒꓬꓱꓽ ꓐꓰ ꓐꓯ ꓢꓲ ꓠꓲ ꓢꓯꓼ ꓖꓶ ꓓꓴ ꓥ꓿ ꓮ ꓡꓲꓳ ꓐꓯ ꓠꓬ ꓡꓳꓸ ꓟꓳꓻˍ ꓟ ꓠꓬꓲ ꓒꓬꓱꓽ ꓕꓱ ꓟ ꓔꓯ ꓠꓴ ꓡꓳꓸ ꓠꓬꓲ ꓕꓱ ꓟ ꓠꓬ ꓠꓲꓹ ꓛꓵꓽ ꓗꓹ꓾ ꓕꓱ ꓟ ꓠꓬ ꓫꓵꓽ ꓫꓵꓽ ꓗꓹ꓾ ꓕꓱ ꓟ ꓠꓬ ꓒꓴ ꓒꓴ ꓗꓹ꓿ ꓬꓲ ꓖꓳ ꓡꓱ ꓢ ꓫꓵꓽ ꓠꓬ ꓟꓯ-ꓣꓲ ꓘꓵꓽ-ꓢꓲ-ꓟ-ꓢꓲ ꓥ ꓠꓬ ꓬꓰ-ꓢꓴ ꓦꓵꓻ ꓡ ꓟ ꓦ ꓐ ꓔꓯ ꓚꓵꓸ ꓟꓶ ꓓꓴ ꓠꓯꓸꓼ ꓗꓪ ꓠꓽ ꓠꓲ ꓕꓱ ꓡꓱ ꓫꓵꓽ ꓙꓳˍ ꓐꓷ꓿ ꓟꓽ ꓓ ꓡꓳꓸ ꓟꓳˍ ꓟ ꓠꓲꓹ ꓗꓪ ꓢꓲꓽ ꓡꓰ ꓟ ꓫꓵꓽ ꓫꓵꓽ ꓟ ꓕꓱ ꓟ ꓠꓬꓽ ꓠ ꓡꓳꓸ ꓟꓳˍ ꓐꓷ꓿ ꓠꓽ ꓦꓴ ꓡꓰ ꓠꓲ ꓘꓵꓽ-ꓢꓲ-ꓟ ꓠꓽ ꓦꓴˍ ꓡꓰ ꓐꓯ ꓠꓲ ꓗꓪ ꓞꓱ ꓞꓱ ꓫꓵꓽ ꓫꓵꓽ ꓫꓬꓹ ꓗ ꓖꓰ ꓡ ꓢ-ꓓ-ꓗꓴ ꓟ ꓡꓰ ꓮ ꓗꓪ ꓚꓳꓹ ꓔ ꓡ ꓡꓰ ꓥ ꓠꓽ ꓬꓲ ꓚꓰ ꓠꓽ ꓟꓽ ꓢꓷꓸ ꓔ ꓥ꓿ ꓢ-ꓓ-ꓗꓴ ꓐꓯ ꓢꓲ ꓠꓲ ꓞꓳ ꓟꓳꓽ ꓒ ꓟ ꓡꓰ ꓗꓪ ꓢꓲꓽ ꓡꓰ ꓖꓪꓽ ꓢꓲ ꓠꓲ ꓒꓴ ꓗꓽ ꓡ ꓪꓴꓸ ꓡꓱ ꓫꓵꓽ ꓖꓶ ꓪꓴꓸ ꓡꓱ ꓓꓳ ꓡ ꓚꓬꓼ ꓐꓷ꓿ ꓢꓲꓽ ꓢꓲ ꓟ ꓓꓳ ꓡ ꓔ ꓑꓳꓸ ꓠꓬ ꓮ ꓡꓲ ꓥ ꓟꓲ ꓬꓰ-ꓢꓴ ꓦꓵꓻ ꓦ ꓐ ꓚꓵꓸ ꓟꓶ ꓓꓴ ꓡꓰ ꓐꓰ ꓖꓶ ꓕꓲ ꓫꓵꓽ ꓔ ꓥ꓿ ꓮ ꓡꓲꓳ ꓐꓯ ꓠꓬ ꓐꓲ ꓫꓴꓽˍ ꓟ ꓥ ꓕ ꓑꓳꓸ ꓗꓪ ꓥ ꓟꓲ ꓬꓲ ꓖꓳ ꓡꓱ ꓔꓲ ꓔ ꓐꓷ꓿ ꓳꓸ ꓟ ꓤ ꓓꓯꓽ ꓑ ꓕꓲ ꓗꓪ ꓥꓳ ꓐꓯ ꓠꓬ ꓠꓲꓹ ꓛꓵꓼ ꓟ ꓠꓲꓹ ꓛꓵꓼ ꓟ ꓖꓶ ꓙꓳˍ ꓚꓰꓼˍ ꓐꓷ꓿ ꓠꓲꓹ ꓛꓵꓼ ꓫꓵꓽ ꓖꓶ ꓓꓳ ꓡ꓿ ꓪꓴꓸ ꓕꓯ ꓪꓴꓸ ꓟ ꓑ ꓕꓲ ꓥꓳ ꓐꓯ ꓠꓬ ꓒꓴ ꓒꓴ ꓫꓵꓽ ꓖꓶ ꓓꓳ ꓡ꓿ ꓪꓴꓸ ꓠꓬꓲ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓕꓱ ꓕꓲ ꓑ ꓗꓪ ꓠꓬ ꓘꓵꓽ-ꓢꓲ-ꓟ ꓦ ꓐ ꓬꓰ-ꓢꓴ ꓦꓵꓻ ꓦ ꓐ ꓚꓵꓸ ꓟꓶ ꓓꓴ ꓠꓽ ꓠꓲ ꓢꓲꓽ ꓢꓲ ꓠꓲꓹ ꓛꓵꓼ ꓒꓴ ꓒꓴ ꓬꓲ ꓙꓱꓽ ꓟ ꓪꓴꓸ ꓡꓱ ꓫꓬꓹ ꓚꓰꓼˍ ꓐꓷ꓿ ꓟꓵ ꓕꓯ ꓗꓳꓹ ꓕꓯ ꓮ ꓡꓲ ꓟ ꓖꓶ ꓖꓳ ꓡꓱ ꓬꓰˍ ꓐꓷ ꓥ꓿ ꓬꓲ ꓐꓲ ꓫꓴꓽ ꓓꓴ ꓟ ꓕꓱ ꓡꓱ ꓬꓰˍ ꓟ ꓑꓶꓸ ꓓꓴ ꓕꓱ ꓟ ꓔꓯ ꓟꓳꓸ ꓚꓲꓸ ꓚ ꓢꓲ ꓠꓲ ꓥꓪ ꓠꓲ ꓚꓲꓸ ꓚ ꓟꓶˍ ꓕꓲ ꓫꓵꓽ ꓟ ꓠꓯ ꓠꓴ ꓪꓽ ꓓꓵꓽ ꓙˍ ꓟ ꓮꓸ ꓫꓵ ꓓꓵꓽ ꓙˍ ꓟꓲ ꓥꓪ ꓢꓲ ꓖꓴ ꓟꓽ ꓓ꓿ ꓖꓳ ꓡꓱ ꓠꓬꓲ ꓕꓱ ꓟ ꓔꓯ ꓟꓳꓸ ꓚꓲꓸ ꓚ ꓢꓲ ꓠꓲ ꓢꓯꓼ ꓖꓶ ꓓꓴ ꓥ ꓪ꓿ ꓬꓲ ꓪꓴꓸ ꓕꓲ ꓫꓵꓽ ꓠꓬ ꓗꓪꓽ ꓢꓲꓽ ꓡꓰ ꓟ ꓕꓱ ꓡꓱ ꓓꓳˍ ꓐꓷ꓿ ꓕꓯ ꓕꓯ ꓗꓪꓽ ꓢꓲꓽ ꓡꓰ ꓟ ꓠꓽ ꓘꓶꓸ ꓟꓬꓽˍ ꓐꓷ꓿ ꓕꓱ ꓡꓱ ꓥ ꓟ ꓑꓶꓸ ꓓꓴ ꓗꓪꓽ ꓢꓲꓽ ꓡꓰ ꓟ ꓫꓵꓽ ꓫꓵꓻ ꓟ ꓔꓯ ꓚꓲꓸ ꓚ ꓙꓰˍ ꓥꓳ꓿ ꓦꓲ-ꓐꓬꓱ 9 ꓕꓱ 12 ꓝꓲꓹ ꓗꓪ ꓐꓰ ꓪꓴꓻ ꓔꓴˍ ꓥꓳ꓿ ꓦꓲ-ꓐꓬꓱ 9 ꓕꓱ 12 ꓝꓲꓹ ꓬꓲ ꓠꓬ ꓮꓸ ꓛꓵꓼ ꓫꓵꓽˍ ꓐꓰ ꓮꓸ ꓠꓬꓲꓽ ꓤ ꓫꓵꓽ ꓗꓪ ꓐꓰ ꓟꓽ ꓥ ꓥ꓿ ꓬꓲ ꓚꓲꓸ ꓛꓬ ꓫꓵꓽ ꓗꓪ ꓐꓰ ꓮꓽ ꓘꓶꓹ ꓢꓲꓽ ꓫꓬ ꓖꓴ ꓗꓪ ꓬꓲ ꓕꓲ ꓧꓪꓸ ꓡꓰ ꓓꓵꓽ ꓡꓰ ꓢꓲ ꓣꓳ ꓐꓱ ꓶ ꓕꓲ ꓞꓲꓼ ꓕꓲ ꓑ ꓟ ꓫꓴꓹ ꓣꓴˍ ꓟ ꓟꓲꓽ ꓬꓰ ꓓꓳ ꓡꓰꓳ꓿ ꓫꓵꓽ ꓫꓵꓽ ꓟ ꓠꓬ ꓫꓵꓽ ꓔꓯ ꓔꓯ ꓥ꓿ ꓬꓰ-ꓢꓴ ꓦꓵꓻ ꓡ ꓟ ꓑꓶꓸ ꓓꓴ ꓦꓵꓻ ꓡ ꓟ ꓬꓲ ꓙꓲ ꓖꓴ ꓓꓽ ꓟ ꓠꓬ ꓫꓵꓻ ꓠꓹ ꓟ ꓦꓵꓻ ꓡꓳ ꓫꓵꓽ ꓥ꓿ ꓟꓲ ꓠꓯ ꓗꓪ ꓥ ꓟꓲ ꓡ ꓞꓳ ꓕꓲ ꓣꓳ ꓦꓵꓻ ꓡ ꓠꓬ ꓮ ꓡꓲ ꓥ ꓟꓲ ꓫꓵꓻ ꓟ ꓠꓬ ꓡꓲ ꓟꓽ ꓓ꓿ ꓬꓰ-ꓢꓴ ꓥ ꓟꓲ ꓟꓲ ꓠꓯ ꓗꓪ ꓣꓳꓽ ꓡꓰ ꓐꓰ ꓫꓵꓽ ꓙꓳ ꓗꓪ ꓙꓳ ꓢꓴ ꓐꓱ-ꓡꓱ-ꓦꓱ ꓗꓪ ꓦꓵꓻ ꓡ ꓕꓯ ꓬꓲ ꓫꓵꓻ ꓠꓹ ꓟ ꓟꓲ ꓪꓴꓸ ꓗꓪ ꓔ ꓞꓹ ꓓꓴ ꓟ ꓥ ꓪ꓿ ꓖꓳ ꓠꓬꓲ ꓫꓵꓽ ꓫꓵꓻ ꓟꓬꓽ ꓟ ꓠꓬ ꓬꓰ-ꓢꓴ ꓠꓬ ꓫꓴꓹ ꓣꓴˍ ꓟ ꓟꓲ ꓮꓸ ꓛꓵꓽ ꓫꓵꓽ ꓟꓽ ꓥ꓾ ꓮ ꓣꓳ ꓫꓵꓽ ꓟꓽ ꓥ꓾ ꓚꓲ ꓛꓬ ꓫꓵꓽ ꓗꓪ ꓐꓰ ꓟꓲ ꓠꓯ ꓞꓳ ꓤ ꓔꓯ ꓫꓴꓹ ꓣꓴ ꓠꓹ ꓟ ꓬꓰ-ꓢꓴ ꓙꓲ-ꓢꓴ ꓟꓲ ꓠꓯ ꓗꓪ ꓦꓵꓻ ꓡꓳ ꓐꓯˍ ꓟ ꓬꓲ ꓟꓸ ꓟꓲ ꓠꓬ ꓕꓱ ꓗꓪ ꓜꓯꓼ ꓶꓸ ꓫꓬꓹ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓫꓵꓽ ꓫꓵꓻ ꓟ ꓠꓬ ꓢꓯꓼ ꓟꓬ ꓥ꓿ ꓬꓰ-ꓢꓴ ꓦꓵꓻ ꓡ ꓟ ꓦꓬꓼ ꓠꓬꓲ ꓕꓱ ꓟ ꓠꓯꓸꓼ ꓗꓪ ꓫꓵꓽ ꓫꓵꓻ ꓐꓲ ꓫꓬꓼ ꓔ ꓟ ꓠꓬ ꓮ ꓡꓲ ꓥ ꓟꓲ ꓬꓰ-ꓢꓴ ꓠꓬ ꓫꓵꓽ ꓧꓳꓸ ꓠ ꓗꓹ꓾ ꓢꓯꓼ ꓟꓬ ꓞꓷꓹ ꓠ ꓗꓹ꓾ ꓮ ꓣꓳ ꓫꓵꓽ ꓮꓸ ꓛꓵꓽ ꓫꓵꓽ ꓟꓽ ꓥ꓾ ꓬꓲ ꓚꓲꓸ ꓛꓬ ꓫꓵꓽ ꓔꓯꓹ ꓢꓲ ꓠꓲ ꓐꓹ ꓐ ꓔꓬ ꓗꓪ ꓣꓳ ꓔꓯ ꓫꓴꓹ ꓣꓴˍ ꓟ ꓟꓲ ꓬꓰ ꓠꓹ ꓟ ꓣꓳ ꓚꓬꓴ ꓢꓲ ꓒꓽ ꓬꓰ-ꓢꓴ ꓦꓵꓻ ꓡ ꓟ ꓥ ꓪ꓿ ꓖꓳ ꓠꓬꓲ 12 ꓦ ꓬꓲ ꓘꓴ ꓠꓯꓸꓼ ꓗꓪ ꓦ ꓐ ꓕꓱ ꓟ ꓠꓯꓸꓼ ꓗꓪ ꓠꓬ ꓬꓰ-ꓢꓴ ꓦꓵꓻ ꓦ ꓐ ꓐꓰ ꓢꓪꓸ ꓔ ꓢꓲ ꓠꓲ ꓮꓽ ꓙꓵ ꓠꓬ ꓟꓵꓽ ꓕꓯ ꓗꓳꓹ ꓕꓯ ꓬꓰ-ꓢꓴ ꓔꓯ ꓟꓬꓱ ꓓꓳꓽ ꓖꓶ ꓔꓬ ꓓꓴ ꓟ ꓥ ꓡꓳ꓿ ꓠꓬꓲ ꓟꓲ ꓣꓳ ꓥ ꓟꓲ ꓮꓽ ꓘꓶꓹ ꓣꓳ ꓚꓲˍ ꓟ ꓫꓵꓽ ꓫꓵꓽ ꓐꓰ ꓬꓰ-ꓢꓴ ꓢꓯꓼ ꓟꓬ ꓞꓷꓹ ꓡ ꓟ ꓠꓬ ꓬꓲ ꓦꓵꓻ ꓡ ꓟ ꓑꓶꓸ ꓓꓴ ꓞꓷꓹ ꓡ ꓥ꓿ ꓬꓲ ꓟꓽ ꓦꓵꓻ ꓡ ꓚꓬ ꓐꓯ ꓢꓯꓼ ꓟꓬ ꓟꓲ ꓞꓷꓹ ꓢꓴ ꓟꓽ ꓙꓳ ꓪ꓿ ꓣꓳ-ꓟ 6 ꓕꓱ 23 ꓝꓲꓸ ꓗꓪ ꓡꓳꓸ ꓠꓬ ꓕꓯ ꓝꓴꓲ ꓪꓽ ꓒꓵꓽ ꓠꓬ ꓫꓵꓻˍ ꓟ ꓥ ꓡꓳ꓿ ꓮꓸ ꓓꓯ ꓐꓰ ꓲ ꓪꓽ ꓔꓯ ꓐꓯ ꓖꓶˍ ꓠꓬ ꓢꓷꓹ ꓢꓷ ꓕꓱ ꓟ ꓜꓽˍ ꓠꓬ ꓮ ꓡꓲ ꓥ ꓟꓲ ꓫꓵꓻˍ ꓥꓳ ꓐꓯˍ ꓪ꓿ ꓬꓰ-ꓢꓴ ꓠꓬ ꓮꓸ ꓓꓯ ꓛꓬꓻ ꓗꓷ ꓟꓽ ꓠ ꓡꓳꓸˍ ꓟ ꓑꓶꓸ ꓓꓴ ꓝꓴꓲ ꓪꓽ ꓒꓵꓽ ꓐꓶꓻ ꓠꓹ ꓟ ꓐꓱ ꓶ ꓠꓬ ꓢꓯꓼ ꓟꓬ ꓬꓲ ꓛꓲ ꓢꓯꓼ ꓟꓬ ꓑ ꓠ ꓗꓷ ꓡꓰ ꓪ꓿ ꓫꓵꓻ ꓟ ꓗꓪ ꓐꓰ ꓢꓲˍ ꓡꓰ ꓝꓴꓲ ꓪꓽ ꓒꓵꓽ ꓐꓶꓽˍ ꓟ ꓒꓬꓱꓼ ꓡꓳ ꓫꓵꓽ ꓥ꓿ ꓖꓳ ꓡꓱ ꓥ ꓟ ꓑꓶꓸ ꓓꓴ ꓬꓰ-ꓢꓴ ꓟꓽ ꓫꓵ ꓫꓵ ꓟ ꓚꓬꓴ ꓚ ꓟꓽ ꓠ ꓬꓲ ꓟꓽ ꓠ ꓬꓲ ꓓꓴ ꓟ ꓠꓬ ꓝꓴꓲ ꓪꓽ ꓒꓵꓽ ꓫꓵꓻ ꓟ ꓑꓶꓸ ꓓꓴ ꓣꓳ ꓔꓯ ꓥ ꓟꓲ ꓣꓳ ꓫꓵꓹ ꓛꓲ ꓬꓲ ꓫꓵꓻ ꓙ ꓢꓲ ꓠꓲ ꓣꓳ ꓔꓯ ꓚꓬꓴ ꓠꓹ ꓟ ꓟꓬꓱꓽ ꓬꓰ-ꓢꓴ ꓙꓲ-ꓢꓴ ꓠꓬ ꓟꓲ ꓠꓯ ꓗꓪ ꓦꓵꓻ ꓡ ꓓꓴ ꓟ ꓥ ꓪ ꓐꓰ ꓢꓷ ꓪ ꓓꓻ ꓡꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓚꓲꓸ ꓛꓬ ꓙꓵꓻ ꓫꓬꓹ ꓠꓬꓲ ꓟꓽ ꓥ꓾ ꓛꓳ ꓗꓴꓸˍ ꓠꓬ ꓟꓲ ꓟꓽ ꓥ꓾ ꓟꓶ ꓒꓵꓽ ꓠꓬ ꓟꓲ ꓟꓽ ꓥ꓾ ꓮꓸ ꓫꓵ ꓟꓽ ꓥ ꓟ ꓟꓶ ꓟꓽ ꓒꓵꓽˍ ꓟ ꓡ ꓞꓳ ꓕꓱ ꓟ ꓔꓯ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓪꓳ ꓫꓵꓽ ꓥ꓿ ꓖꓳ ꓡꓱ ꓠꓬꓲ ꓮ ꓡꓲ ꓕꓲ ꓣꓳ ꓥ ꓟꓲ ꓪꓴ-ꓢ ꓗꓴꓷꓼ ꓗꓪ ꓛꓲ ꓕꓯ ꓥ ꓠꓽ ꓛꓳ ꓗꓴꓸ ꓠꓲ ꓢꓯꓼ ꓟꓬ ꓟꓶ ꓡꓯ꓾ ꓥ ꓕꓱ ꓡꓱ ꓩꓴ ꓪꓽ ꓠꓲ ꓥꓳ ꓡꓯ꓾ ꓘꓶꓽ ꓘꓹ ꓓꓴ ꓕꓲ ꓘꓶꓽ ꓡꓰ ꓟꓽ ꓙꓳˍ ꓙꓳ꓿ ꓟꓶ ꓟꓽ ꓒꓵꓽ ꓢꓴ ꓔꓯ ꓣꓱꓽ ꓛꓰ ꓗꓪ ꓐꓰ ꓢꓯꓼ ꓟꓬ ꓝꓸ ꓖꓶˍ ꓟ ꓑꓶꓸ ꓓꓴ ꓣꓳ ꓠꓬ ꓬꓲ ꓟꓲꓽ ꓓꓯꓽ ꓗꓪ ꓙ ꓣꓳꓽˍ ꓟ ꓓꓰꓽ ꓥ ꓪ ꓐꓰ ꓬꓲ ꓪꓴꓸ ꓕꓲ ꓘꓶꓽ ꓠꓬ ꓕꓱ ꓗꓪ ꓥ ꓪ꓿ ꓡꓳꓸ ꓟꓳꓻˍ ꓟ ꓠꓬꓲ ꓒꓬꓱꓽ ꓗꓪ ꓐꓰ ꓡꓳꓸ ꓠꓬꓲˍ ꓕꓯ ꓠꓲꓹ ꓛꓵ ꓛꓵꓼ ꓗꓹ ꓟ ꓡꓳꓸ ꓟꓳꓻˍ ꓡꓳ꓿ ꓠꓲꓹ ꓛꓵ ꓛꓵꓼ ꓗꓹ ꓟ ꓔꓯ ꓡꓳꓸ ꓠꓬꓲ ꓕꓯ ꓠꓬ ꓡꓴꓽ ꓘꓹ 4 ꓕꓱ 18 ꓝꓲꓸ ꓗꓪ ꓡꓳꓸ ꓟꓳꓻ ꓓꓻˍ ꓡꓳ꓿ ꓡꓴꓽ ꓘꓹ 4 ꓕꓱ 18 ꓝꓲꓸ ꓕꓱ ꓗꓪ ꓥꓪ ꓠꓲ ꓵˍ ꓥꓳ꓿ ꓢꓲ ꓒꓽ ꓬꓲ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓚ ꓟꓸ ꓖꓶ ꓠꓹ ꓟ ꓬꓲ ꓡꓰ ꓟꓲ ꓞꓶꓻ ꓟꓲ ꓗꓴ ꓪꓴꓽ ꓞꓹ ꓢꓴ ꓔꓯ ꓩꓴ ꓗꓷˍ ꓟ ꓓꓳ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓬꓲ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓬꓰ-ꓢꓴ ꓡꓰ ꓐꓯˍ ꓟ ꓠꓬ ꓠꓬꓲꓸ ꓬꓯꓼ ꓢꓴ ꓔꓯ ꓩꓴ ꓗꓷ ꓠꓹ ꓟ꓾ ꓪꓴꓽ ꓞꓹ ꓢꓴ ꓔꓯ ꓩꓴ ꓗꓷ ꓠꓹ ꓟ꓾ ꓟꓰꓻ ꓟꓽ ꓘꓴ ꓘꓴ ꓔꓯ ꓚꓬ ꓚꓬ ꓠꓬꓲꓸ ꓬꓰˍ ꓟ ꓕꓱ ꓡꓱ ꓫꓵꓽ ꓕꓲ ꓧꓪꓹ ꓧꓪ ꓶꓻ ꓟꓯꓻ ꓖꓶ ꓠꓬ ꓠꓽ ꓟꓶꓽ ꓦ ꓡꓰ ꓟꓶꓽ ꓦ ꓜꓯꓼ ꓙ ꓖꓴ ꓙ ꓖꓴ ꓫꓸ ꓙꓰ ꓠꓽ ꓙꓰ ꓪꓰꓼ ꓠꓽ ꓪꓰꓼ ꓘꓳꓼ ꓔ ꓕꓽ ꓠꓽ ꓕꓱ ꓡꓱ ꓠꓬꓲꓸ ꓢꓰꓼ ꓡ ꓗꓶꓸ ꓝꓲꓸ ꓡꓰ ꓔꓵꓸ ꓖꓴ ꓡ ꓕꓽ ꓦꓲ ꓘꓴꓽ ꓛꓲ ꓕꓽ ꓠꓽ ꓶꓻ ꓟ ꓢꓯꓼ ꓡꓵꓸ ꓪꓴꓸ ꓕꓽ ꓠꓽ ꓮꓸ ꓔꓳꓸ ꓤ ꓡꓰ ꓗꓳ ꓗꓪ ꓢ ꓢ ꓤ ꓠꓬꓲꓸ ꓬꓯꓼ ꓢꓴ ꓔꓯ ꓩꓴ ꓗꓷ ꓐꓯˍ ꓟ ꓠꓬ ꓚꓵꓽ ꓤ ꓚꓵ ꓚꓵꓽ ꓤ ꓚꓵ ꓠꓬꓲꓸ ꓫꓵ ꓡ ꓟ ꓗꓪ ꓕꓱ ꓡꓰ ꓐꓰ ꓡꓯꓼ ꓐꓯ ꓠꓲ ꓥꓳ ꓩꓴ ꓡ ꓕꓽ ꓧꓶꓽ ꓧꓪ ꓡꓰꓳ ꓟꓽ ꓫꓸ ꓟꓴ ꓟꓽ ꓐꓯ ꓠ ꓗꓹ ꓫꓵ꓿ ꓠꓬꓲꓸ ꓟꓲ ꓠꓲꓹ ꓛꓵꓼ ꓟ ꓠꓬ ꓠꓲꓹ ꓟ ꓟ ꓪꓴꓽ ꓡꓯꓼ ꓗ ꓣꓳ ꓫꓬꓹ ꓠꓯ ꓠꓲꓹ ꓟ ꓟ ꓪꓴꓽ ꓡꓯꓼ ꓪꓴꓽ ꓞꓹ ꓢꓴ ꓐꓯˍ ꓟ ꓠꓬ ꓮꓽ ꓟꓲ ꓟꓸ ꓒ ꓣꓳ ꓫꓳꓸ ꓠꓲ ꓖꓶ ꓐꓯ ꓥꓳ꓿ ꓪꓴꓽ ꓞꓹ ꓢꓴ ꓠꓬ ꓢꓴ ꓠꓲ ꓠꓴ ꓗꓪ ꓡꓰ ꓙꓰ ꓟꓽ ꓓ ꓠꓴ ꓔꓯ ꓗꓪ ꓙꓳ ꓓꓳ ꓟꓽ ꓓ ꓐꓯ ꓠꓲ ꓟꓯꓼ ꓤꓽ ꓕꓱ ꓠꓲ ꓕꓱ ꓡꓰ ꓪꓴꓽ ꓕꓲ ꓦ ꓡ ꓕꓽ ꓮ ꓡꓲ ꓬꓰ ꓟꓽ ꓠ ꓣꓳ ꓠꓱ ꓫꓸ ꓟ ꓡꓰ ꓬꓰ ꓟꓽ ꓠ ꓕꓱ ꓡꓰ ꓪꓴꓽ ꓕꓲ ꓡ ꓪꓳ ꓫꓵꓽ ꓥ ꓪ꓿ ꓞꓳ ꓕꓲ ꓡ ꓪꓴꓽ ꓕꓲ ꓡ ꓕꓽ ꓪꓴꓽ ꓗꓪ ꓙꓳ ꓠꓲ ꓕꓲ ꓕꓽ ꓠꓬꓲꓸ ꓟꓬ ꓙꓳ ꓠꓲ ꓐꓱ ꓓꓳꓽ ꓙꓳ ꓒꓴ ꓩ ꓥ ꓟ ꓐꓯ ꓓꓽ ꓠꓲ ꓠꓲꓹ ꓟ ꓟ ꓡꓰ ꓢꓯꓼ ꓦ ꓐꓯ ꓠꓲ ꓗꓹ ꓛꓲ ꓥꓳ ꓟ ꓜꓯꓼ ꓗ ꓡꓰ ꓫꓵ꓿ ꓗꓹ ꓛꓲ ꓟ ꓐꓰ ꓠꓲꓹ ꓟ ꓢ ꓟ ꓠꓬ ꓠꓲꓹ ꓛꓵꓼ ꓟ ꓥ ꓡꓳ꓿ ꓖꓳ ꓡꓱ ꓥ ꓟ ꓑꓶꓸ ꓓꓴ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓑꓶꓸ ꓓꓴ ꓠꓲꓽ ꓪ ꓔꓲ ꓠꓲ ꓚꓵꓽ ꓤ ꓚꓵ ꓚꓵꓽ ꓤ ꓚꓵ ꓡꓳ ꓚꓬ ꓠꓬꓲꓸ ꓠꓲ ꓠꓬꓲꓸ ꓠꓬꓲꓸ ꓠꓽ ꓩꓴ ꓡ ꓟ ꓮꓽ ꓙꓵ ꓔꓯ ꓡꓯꓼ ꓐꓯ ꓒꓴ ꓡ ꓧꓶꓽ ꓧꓪ ꓡꓰ ꓟ ꓫꓸ ꓟꓴ ꓟ ꓐꓯ ꓠ ꓔ ꓪꓳ ꓫꓵꓽ ꓠꓲꓹ ꓟ ꓢ ꓢ ꓗꓹ ꓛꓲ ꓛꓲ ꓒꓬꓱꓼ ꓡꓳ꓿ ꓞꓳ ꓦ ꓢꓴ ꓔꓯ ꓧꓳ ꓛꓲ ꓠꓲ ꓠꓲ ꓞꓳ ꓦ ꓡ ꓕꓽ ꓞꓳ ꓦ ꓢꓴ ꓔꓯ ꓒꓶꓻ ꓩꓴ ꓡ ꓪ ꓠꓬꓲꓸ ꓟꓬ ꓚꓳꓸ ꓠꓲ ꓠꓴ ꓝꓴꓲ ꓟꓽ ꓙꓳ ꓣꓳ ꓒꓶꓻ ꓬꓯꓼ ꓠꓴ ꓦꓬꓼ ꓡꓽ ꓬꓰ ꓐꓯ ꓕꓽ ꓮꓽ ꓠꓽ ꓪꓴꓸ ꓕꓲ ꓑꓹ ꓗꓹ ꓛꓲ ꓓꓴ ꓟ ꓡ꓿ ꓬꓲ ꓪꓽ ꓐꓱ ꓓꓴꓽ ꓗꓪ ꓐꓱ ꓢꓴ ꓕꓲ ꓣꓳ ꓙꓳˍ꓿ ꓪꓴꓸ ꓡꓰ ꓙꓳˍ ꓢꓲ ꓠꓲ ꓐꓱ ꓓꓴꓽ ꓗꓪ ꓐꓱ ꓢꓲ ꓠꓲ ꓦ ꓐ ꓥꓪꓽ ꓟ ꓛꓲ ꓐꓱ ꓡ ꓢꓲ ꓠꓲ ꓩꓴ ꓗꓷ ꓡ ꓕꓽ ꓦꓲ ꓘꓴ ꓡꓽ ꓡ ꓕꓽ ꓠꓽ ꓮ ꓣꓱꓽ ꓐꓱ ꓟ ꓖꓶ ꓫꓬꓹ ꓫꓬꓹ ꓛꓬ ꓪꓴ ꓐꓴ ꓮ ꓶꓸ ꓐꓱ ꓟ ꓖꓶ ꓛꓬ ꓪꓴ ꓖꓳ ꓐꓴ ꓙꓳ ꓐ꓿ ꓪꓴ ꓢꓲ ꓠꓬꓲꓸ ꓟꓲ ꓠꓽ ꓮ ꓶꓸ ꓐꓱ ꓮ ꓣꓱꓽ ꓐꓱ ꓮ ꓡꓲ ꓟ ꓡꓰ ꓛꓬ ꓟꓲ ꓐꓰ ꓐꓯ ꓕꓽ ꓠꓽ ꓬꓲ ꓜꓽ ꓟ ꓐꓱ ꓓꓴꓽ ꓐꓱ ꓢꓲ ꓡꓽ ꓡ ꓐꓴ ꓢꓲ ꓕꓱ ꓡꓱ ꓐꓱ ꓦ ꓕꓽ ꓖꓼ ꓓꓰꓽ ꓫꓸ ꓡꓰ ꓖꓼ ꓮ ꓪꓯꓼ ꓠꓲꓹ ꓟ ꓢ ꓬꓲ ꓝꓲ ꓐꓯ ꓢꓲ ꓮ ꓡꓲ ꓙꓰ ꓟ ꓙꓰ ꓝꓲ ꓐꓯ ꓢꓲ ꓠꓲ ꓪꓴꓸ ꓡꓰ ꓛꓬꓻ ꓪꓴ ꓡ ꓐꓴ ꓮ ꓙꓳ ꓪꓴꓸ ꓟꓽ ꓠꓬꓲ ꓗꓪ ꓔꓬ ꓟ ꓥ ꓪꓴꓸ ꓡꓰ ꓗꓷ ꓚꓬ ꓙꓳ꓿ ꓮ ꓕꓯ ꓮ ꓣꓱꓽ ꓐꓱ ꓡꓰ ꓫꓬꓼ ꓫꓬꓼ ꓥ ꓪꓴ ꓡ ꓕꓯ ꓠꓲ ꓮꓸ ꓫꓵ ꓪꓴꓸ ꓠꓬꓲ ꓥ ꓥ ꓐꓯ ꓕꓯ ꓠꓲ ꓐꓱ ꓓꓴꓽ ꓐꓱ ꓠꓬ ꓮꓸ ꓓꓲꓽ ꓫꓸ ꓥ ꓢꓳ ꓘꓶꓻ ꓙꓲ ꓥ ꓮ ꓡꓲ ꓡꓰ ꓣꓳ ꓠꓲꓹ ꓡꓶꓽ ꓟ ꓬꓰ ꓟꓽ ꓠ꓿ ꓪꓴꓸ ꓠꓬꓲ ꓥ ꓐꓱ ꓓꓴꓽ ꓐꓱ ꓚꓳ ꓡꓰ ꓢꓯ ꓮ ꓣꓱꓽ ꓔꓯ ꓖꓶ ꓫꓱꓸ ꓤ ꓢꓲ ꓩꓴ ꓩꓴ ꓫꓬꓼ ꓠꓯ ꓕꓲ ꓐꓯ ꓙꓳ꓿ ꓠꓬꓲꓸ ꓟꓲ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓕꓱ ꓟ ꓠꓬ ꓕꓱ ꓡꓱ ꓠꓬꓲꓸ ꓞꓹ ꓢꓴ ꓐꓱ ꓞꓹ ꓢꓴ ꓮꓽ ꓗꓪ ꓡꓰ ꓙꓰ ꓟꓽ ꓠ ꓢꓴ ꓮꓽ ꓙꓵ ꓔꓯ ꓠꓬ ꓬꓰ-ꓢꓴ ꓙꓲ-ꓢꓴ ꓗꓪ ꓐꓰ ꓢꓯꓼ ꓐꓰ ꓒꓶꓻ ꓩꓴ ꓡ ꓪ꓿ ꓖꓳ ꓟ ꓑꓶꓸ ꓓꓴ ꓠꓬꓲꓸ ꓟꓲ ꓣꓳ ꓠꓬ ꓪꓴ-ꓢ ꓤ ꓠꓱ ꓒꓬꓱꓼ ꓡꓳ꓿ ꓠꓲꓽ ꓪ ꓔꓲ ꓚꓳ ꓑꓸ ꓟꓽ ꓥ꓿ ꓠꓲꓽ ꓐꓯ ꓘꓶ ꓠ ꓠꓹ ꓓꓴ ꓟꓽ ꓥ꓿ ꓬꓰ-ꓢꓴ ꓙꓲ-ꓢꓴ ꓠꓬ ꓣꓳ ꓔꓯ ꓢꓯꓼ ꓟꓬ ꓬꓲ ꓛꓲ ꓢꓯꓼ ꓟꓬ ꓑ ꓡ ꓢꓲ ꓠꓲ ꓫꓵꓻ ꓟ ꓗꓪ ꓐꓰ ꓡꓲ ꓗꓷꓳ꓾ ꓛꓬꓼ ꓟꓬ ꓔꓳꓸ ꓗꓪ ꓐꓰ ꓩꓴ ꓗꓷ ꓡꓳ꓿ ꓟꓴꓽ ꓗꓪ ꓗꓪ ꓪꓴ-ꓢ ꓬꓲ ꓤ ꓚꓳ ꓪꓴꓸ ꓙꓲ ꓪ ꓑꓯꓹ ꓟꓶ ꓢꓴ ꓒꓬꓱꓼ ꓡ ꓝꓲꓳ ꓐꓯˍ ꓟ ꓠꓲꓹ ꓛꓵꓼ ꓟ ꓠꓬ ꓖꓳ ꓟ ꓟꓴꓽ ꓖꓪ ꓕꓳ ꓶ 23 ꓕꓱ 2 ꓝꓲꓸ ꓗꓪ ꓐꓯ ꓕꓯ ꓫꓵꓸ ꓠꓲꓹ ꓛꓵꓼ ꓟꓲ ꓗꓪ ꓬꓲ ꓥꓪ ꓔꓯ ꓔꓬ ꓝꓲ ꓢꓲ ꓠꓲ ꓢꓲ ꓡꓲ ꓟ ꓬꓰ ꓐꓱ ꓘꓶꓽ ꓗꓪ ꓥꓪ ꓔꓯ ꓧꓳꓽ ꓔꓬ ꓡꓳ꓿ ꓠꓬꓲꓸ ꓟꓲ ꓣꓳ ꓔꓯ ꓠꓬ ꓬꓲꓼ ꓧꓳꓽ ꓧꓪꓽ ꓠꓬ ꓮ ꓣꓳ ꓡꓳꓸ ꓢꓴˍ ꓡꓰ ꓐꓰ ꓣꓳ ꓔꓯ ꓟꓳꓼ ꓡꓳ ꓢ ꓘꓪ ꓡꓳꓸ ꓙ ꓔꓬ ꓟ ꓕꓱ ꓡꓱ ꓫꓵꓽ ꓘꓳ ꓣꓴ ꓟꓶ ꓡꓰ ꓕꓯ ꓠꓲꓹ ꓟ ꓤ ꓪꓴꓽ ꓡꓯ꓾ ꓠꓲꓹ ꓟ ꓤ ꓢꓲ ꓡꓲ ꓗꓹ ꓛꓲ ꓛꓲ ꓠꓲꓹ ꓟ ꓠꓽ ꓦ ꓖ ꓤ ꓐꓯ ꓠꓲ ꓮꓸ ꓓꓲꓽ ꓗꓹ ꓛꓲ ꓠꓽ ꓕꓱ ꓡꓱ ꓗꓷ ꓡꓰ ꓓꓴ ꓟ ꓥ ꓪ꓿ ꓕꓱ ꓟ ꓠꓬ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓑꓶꓸ ꓓꓴ ꓣꓳ ꓐꓱ ꓶ ꓟꓲꓽ ꓓꓽ ꓟ ꓬꓰ ꓡ ꓟ ꓑꓶꓸ ꓓꓴ ꓡꓳꓸ ꓟꓳꓻˍ ꓟ ꓠꓬꓲ ꓒꓬꓱꓽ ꓠꓲꓹ ꓛꓵꓼ ꓟ ꓠꓬ ꓢꓲ ꓡꓲ ꓟ ꓠꓲꓹ ꓟ ꓢ ꓟ ꓧꓪꓸ ꓡꓰˍ ꓟ ꓠꓲꓹ ꓟ ꓢ ꓟ ꓕꓱ ꓕꓲ ꓔꓲ ꓐꓯ ꓓꓽ ꓓꓴ ꓟ ꓥ ꓪ꓿ ꓬꓲꓼ ꓤ ꓠꓬꓲ ꓤ ꓐꓴ ꓙꓱ-ꓣꓴ-ꓢ-ꓡꓱ ꓢꓴ ꓔꓯ ꓐꓯ ꓖꓶˍ ꓟ ꓖꓶ ꓠꓲ ꓟ-ꓕꓲ 23 ꓕꓱ 37 ꓝꓲꓸ ꓗꓪ ꓙꓱ-ꓣꓴ-ꓢ-ꓡꓱꓳ ꓙꓱ-ꓣꓴ-ꓢ-ꓡꓱꓳ ꓮ ꓶˍ ꓟ ꓠꓲ ꓬꓲ ꓤ ꓔꓯ ꓟꓵꓸ ꓖꓶˍ ꓟ ꓡꓰ ꓐꓰ ꓥꓪ ꓡꓰ ꓠꓴ ꓔꓯ ꓟꓵꓸ ꓖꓶ ꓠꓹ ꓟ ꓮꓽ ꓟꓬꓹ ꓧꓪꓸ ꓬꓰ ꓗꓷ ꓫꓵꓽ ꓠꓴ ꓟꓽ ꓡ ꓐꓷ ꓐꓰ ꓐꓯꓳ꓿ ꓖꓳ ꓡꓱ ꓥ ꓟ ꓑꓶꓸ ꓓꓴ ꓬꓰ-ꓢꓴ ꓬꓲ ꓓꓴ ꓡꓯꓽ ꓘꓴ ꓗꓪ ꓬꓰ-ꓢꓴ ꓡꓰ ꓕꓱ ꓡꓱ ꓐꓰ ꓗꓪꓽ ꓫꓬ ꓟ ꓠꓯꓸꓼ ꓗꓪ ꓚꓰꓼ ꓢꓴ ꓪꓴ-ꓢ ꓬꓲ ꓤ ꓠꓱ ꓬꓲ ꓟꓲꓽ ꓮ ꓐꓲ ꓐꓴ ꓒꓬꓱꓼ ꓡ ꓢꓲ ꓠꓲ ꓬꓲ ꓡꓰ ꓣꓳ ꓔꓯ ꓗꓪꓽ ꓫꓵꓽ ꓡ ꓕꓯ ꓠꓲꓹ ꓟ ꓤ ꓗꓹ ꓛꓲ ꓛꓲˍ ꓪꓴꓸ ꓡꓰ ꓠꓲ ꓒꓲ-ꓡꓲ-ꓒꓲ ꯊꓳ 4 ꓕꓱ 4 ꓝꓲ ꓗꓪ ꓐꓯˍ ꓟ ꓡꓰ ꓐꓰ ꓮ ꓕꓯ ꓟꓲ ꓢꓲ ꓒꓽ ꓠꓯꓸꓼ ꓗꓪ ꓗꓹ ꓛꓲ ꓐꓯˍ ꓟ ꓕꓱ ꓟ ꓪꓴꓸ ꓠꓬꓲ ꓥ ꓪ꓿ ꓠꓬꓲ ꓒꓬꓱꓽ ꓢ ꓟ ꓕꓲ ꓟ ꓠꓬ ꓒꓴ ꓒꓴ ꓟ ꓥ ꓐꓷ꓿ ꓒꓴ ꓒꓴ ꓟ ꓥꓳ ꓐꓯ ꓥꓳ ꓐꓯ ꓠꓬ 1 ꓘꓳ-ꓡꓱ-ꓕꓴ ꓕꓳ ꓶ 15 ꓕꓱ 55 ꓝꓲꓸ ꓗꓪ ꓕꓱ ꓡꓱ ꓐꓳ ꓔ ꓡꓳ꓿ 1 ꓘꓳ-ꓡꓱ-ꓕꓴ ꓕꓳ ꓶ 15 ꓕꓱ 55 ꓝꓲꓸ ꓗꓪ ꓠꓬ ꓫꓵꓻ ꓟꓺꓳ꓾ ꓠꓴ ꓧꓪꓸ ꓡꓰˍ ꓟ ꓮ ꓡꓲ ꓗꓪ ꓓꓻˍ ꓡ꓿ ꓫꓵꓻ ꓟꓺꓳ꓾ ꓠꓴ ꓫꓵꓻ ꓓꓳꓼ ꓮ ꓡꓲ ꓗꓪ ꓓꓻˍ ꓡ ꓐꓰ ꓐꓳ ꓔ ꓟ ꓐꓯ ꓘꓶꓽ ꓐꓲ ꓡ ꓥꓳ꓿ ꓥ ꓡꓳ꓿ ꓬꓰ-ꓢꓴ ꓙꓲ-ꓢꓴ ꓗꓪ ꓐꓰ ꓫꓵꓻˍ ꓟ ꓐꓯˍ ꓟ ꓠꓬ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓽˍ ꓟ ꓐꓯ ꓟꓴ ꓗꓪ ꓐꓰ ꓡꓲ ꓖꓰ ꓠꓹ ꓟ ꓬꓰ-ꓢꓴ ꓠꓲ ꓠꓲꓽ ꓪ ꓔꓲꓸ ꓔꓯ ꓠꓬ ꓬꓳꓸ-ꓓꓵ ꓗꓪ ꓔꓲꓸ ꓠꓽ ꓡꓰ ꓝꓲ ꓢꓲ ꓠꓲ ꓠꓲꓽ ꓙꓵꓽ ꓪ ꓮꓽ ꓙꓵ ꓔꓯ ꓔꓲꓸ ꓧꓶꓽ ꓧꓶ ꓪ꓿ ꓖꓳ ꓡꓱ ꓠꓬꓲ ꓬꓰ-ꓢꓴ ꓠꓬ ꓧꓪꓸ ꓟ ꓕꓯꓽ ꓢꓲ ꓧꓪꓸ ꓡꓰ ꓢꓴ ꓫꓵꓻ ꓟꓺꓳ꓾ ꓠꓴ ꓫꓵꓻ ꓓꓳꓼ ꓮ ꓡꓲ ꓗꓪ ꓓꓯꓹ ꓡ꓾ ꓠꓴ ꓔꓶꓸ ꓓꓴ ꓜꓲꓽ ꓮ ꓡꓲ ꓗꓪ ꓓꓯꓹ ꓡ ꓐꓯ ꓓꓴ ꓟ ꓕꓱ ꓡꓱ ꓐꓯ ꓠ ꓗꓷ ꓡꓰ ꓓꓴ ꓟ ꓥ ꓪ꓿ ꓒꓴ ꓒꓴ ꓟ ꓠꓬ ꓧꓪꓸ ꓡꓰˍ ꓟ ꓧꓪꓸ ꓡꓰˍ ꓟ ꓕꓯꓽ ꓢꓲ ꓧꓪꓸ ꓡꓰ ꓢꓴ ꓪꓴ-ꓢ ꓬꓲ ꓤ ꓬꓲ ꓠꓱ ꓒꓬꓱꓼ ꓡ ꓟ ꓥ ꓪ ꓐꓰ ꓢꓲꓽ ꓫꓬ ꓔꓳ ꓗꓪ ꓐꓰ ꓡꓳꓸ ꓢꓷ ꓡꓰˍ ꓡꓳ꓿ ꓬꓰ-ꓢꓴ ꓙꓲ-ꓢꓴ ꓗꓪ ꓐꓰ ꓪꓴ-ꓢ ꓟꓲꓽ ꓙꓬ ꓗꓪ ꓒꓴ ꓡꓰ ꓝꓴꓲ ꓟꓽ ꓙꓳ ꓢꓴ ꓒꓬꓱꓼ ꓡ ꓝꓲꓳ꓿ ꓮꓸ ꓫꓵ ꓪꓴꓸ ꓠꓬꓲ ꓥ ꓡ꓾ ꓬꓰ-ꓢꓴ ꓪꓴꓸ ꓠꓬꓲ ꓠꓴ ꓝꓴꓲ ꓟꓽ ꓙꓳˍ ꓡ꓾ ꓙꓳˍ ꓡꓳ꓿ 1 ꓬꓳ-ꓦ ꓕꓳ ꓶ 1 ꓕꓱ 8 ꓝꓲꓸ ꓗꓪ ꓐꓯ ꓕꓽ ꓝꓴꓲ ꓟꓽ ꓙꓳ ꓐꓯ ꓢꓴ ꓟ ꓠꓬ ꓞꓳ ꓗꓶꓸ꓿ ꓠꓬꓲꓸ ꓟꓲ ꓕꓲ ꓣꓳ ꓡꓰ ꓕꓲ ꓣꓳ ꓔꓯ ꓠꓴ ꓝꓴꓲ ꓙꓳ ꓟꓽ ꓙꓳˍ ꓕꓱ ꓡꓱ ꓐꓯ ꓡ ꓕꓽ ꓥ ꓫꓵꓽ ꓝꓴꓲ ꓡꓰ ꓟꓽ ꓙꓳ ꓟ ꓗꓷ꓾ ꓮꓸ ꓫꓵ ꓝꓴꓲ ꓡꓰ ꓟꓽ ꓙꓳ ꓮꓽ ꓟ ꓡꓰ ꓐꓯ ꓟꓽ ꓐ ꓡ꓿ ꓠꓲꓹ ꓟ ꓘꓴꓽ ꓗꓪ ꓛꓳꓽ ꓬꓲ ꓓꓶꓽ ꓔ ꓟ ꓟꓲ ꓢꓴ ꓔꓯ ꓗꓹ ꓟꓽ ꓛꓵꓽ ꓟ ꓢꓴ ꓔꓯ ꓠꓲꓹ ꓢꓲꓽ ꓟ ꓬꓲ ꓫꓵꓹ ꓙꓽ ꓓꓶꓽ ꓔ ꓕꓯ ꓟ ꓝꓴꓲ ꓔꓲ ꓥꓳ꓿ ꓖꓳ ꓡꓱ ꓥ ꓟꓲ ꓬꓰ-ꓢꓴ ꓗꓪ ꓐꓰ ꓖꓳ ꓟ ꓔꓯ ꓫꓬꓻ ꓡꓰ ꓠꓹ ꓟ ꓐꓱ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴ ꓠꓲ ꓣꓳ ꓥ ꓟꓲ ꓬꓰ-ꓢꓴ ꓠꓯꓸꓼ ꓗꓪ ꓕꓱ ꓡꓱ ꓡꓱ ꓠꓬꓹ ꓕꓽ ꓬꓰ-ꓢꓴˍ ꓟꓲ ꓣꓳ ꓔꓯ ꓕꓱ ꓡꓱ ꓑꓲꓸ ꓖꓶ ꓡ ꓕꓽ ꓪꓴꓸ ꓗꓪ ꓚꓳꓹ ꓣꓳ ꓠꓬ ꓝꓴꓲ ꓟꓽ ꓙꓳ ꓢꓴ ꓒꓬꓱꓼ ꓡꓳ꓿ ꓖꓳ ꓠꓬꓲ ꓮ ꓠꓱ ꓟꓶ ꓠꓱ ꓕꓽ ꓘꓶꓽ ꓫꓵꓽ ꓝꓲꓸ ꓖꓶ ꓫꓬꓹ ꓟ ꓟꓸ ꓟꓲ ꓗꓪ ꓡꓳꓸ ꓠꓬ ꓕꓯ ꓓꓳ ꓓꓳ ꓙꓰ 25 ꓕꓱ 11 ꓝꓲꓸ ꓗꓪ ꓐꓯ ꓕꓯ ꓢꓲꓹ ꓧꓪꓽ ꓟ ꓔꓯ ꓫꓵꓻ ꓫꓬꓻ ꓟ ꓠꓲ ꓔꓱꓹ ꓠꓷꓼ ꓩꓴ ꓕꓽ ꓮꓸ ꓓꓲꓽ ꓢꓲꓽ ꓫꓬꓹ ꓟ ꓘꓶꓽ ꓫꓵꓽ ꓝꓲꓸ ꓖꓶ ꓪꓴ-ꓢ ꓔꓬ ꓐ ꓡ ꓟ ꓘꓶꓽ ꓫꓵꓽ ꓝꓲꓸ ꓖꓶ ꓒꓬꓱꓼ ꓡ ꓙꓳ꓿ ꓠꓬꓲꓸ ꓟꓲ ꓣꓳ ꓠꓬ ꓛꓵꓽ ꓡꓰ ꓗꓪ ꓟ ꓧꓪꓽ ꓖꓳ ꓓꓱ ꓐꓬ ꓡꓰ ꓗꓪ ꓟ ꓚꓰꓼ ꓫꓵꓽ ꓥ ꓪ꓿ ꓚꓰꓼ ꓫꓵꓽ ꓟ ꓔꓯ ꓠꓬ ꓬꓰ-ꓢꓴ ꓬꓲ ꓫꓵꓽ ꓗꓪ ꓐꓰ ꓬꓲ ꓒꓵꓽ ꓟ ꓫꓵꓽ ꓗꓪ ꓐꓰ ꓬꓲ ꓣꓳ ꓐꓱ ꓶ ꓬꓰ ꓗꓷ ꓟ ꓔꓯ ꓘꓳ ꓣꓴ ꓗꓷ ꓗꓸ ꓠꓯ ꓬꓰ-ꓢꓴ ꓡꓰ ꓕꓱ ꓡꓱ ꓐꓰ ꓝꓳꓸ ꓖꓶ ꓡ ꓕꓯ ꓪꓴ-ꓢ ꓟꓲꓽ ꓙꓬ ꓗꓪ ꓝꓴꓲ ꓟꓽ ꓙꓳ ꓢꓴ ꓒꓬꓱꓼ ꓡꓺꓳ꓿ ꓮꓽ ꓟ ꓪꓴꓸ ꓠꓬꓲ ꓬꓰ-ꓢꓴ ꓪꓴꓸ ꓠꓬꓲ ꓖꓳ ꓡꓱ ꓥ ꓟ ꓑꓶꓸ ꓓꓴ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓟꓳꓸ ꓡꓳꓸ ꓠꓬ ꓕꓯ ꓒꓴ ꓒꓴ ꓐꓰ ꓬꓲ ꓠꓬꓲ ꓒꓬꓱꓽ ꓙꓳˍ ꓟ ꓠꓬ ꓧꓪꓸ ꓡꓰˍ ꓟ ꓥ ꓡꓳ꓿ ꓠꓲꓽ ꓪ ꓔꓲ ꓔꓯ ꓧꓪꓸ ꓡꓰˍ ꓟ ꓡꓯꓼ ꓐꓳ ꓔꓶꓸ ꓓꓴ ꓗꓪ ꓐꓰ ꓫꓵꓽ ꓢꓲ ꓢꓯꓸ ꓡ ꓕꓯ ꓫꓵꓽ ꓠꓬꓲ ꓟ ꓬꓲ ꓪꓴꓸ ꓕꓯ ꓠꓬ ꓠꓯꓼ ꓠꓯꓼ ꓟꓲ ꓕꓯ ꓙꓵꓻ ꓡ ꓕꓯ ꓢ-ꓓꓯ ꓔꓯ ꓧꓪꓸ ꓡꓰꓳ꓿ ꓢ-ꓓꓯ ꓬꓲ ꓪꓽ ꓠꓬꓲˍ ꓟ ꓔꓯ ꓧꓪꓸ ꓡꓰ ꓢꓲ ꓫꓵꓻ ꓟ ꓮꓽ ꓙꓵ ꓔꓯ ꓧꓪꓸ ꓡꓰ ꓢꓴ ꓬꓲ ꓔꓯ ꓙꓵꓻ ꓢꓴ ꓥ ꓕ ꓑꓳꓸ ꓬꓲ ꓧꓪꓸ ꓡꓰˍ ꓟ ꓡꓰ ꓐꓰ ꓣꓳ ꓧꓪꓸ ꓡꓰ ꓓꓴ ꓥ ꓪ꓿ ꓢ ꓘꓶꓽ ꓕꓱ ꓟ ꓠꓯꓸꓼ ꓗꓪ ꓕꓱ ꓡꓱ ꓐꓯ ꓘꓶꓽ ꓟ ꓕꓱ ꓢ ꓘꓶꓽ ꓢꓯꓼ ꓟꓬ ꓬꓲ ꓛꓲ ꓢꓯꓼ ꓟꓬ ꓑ ꓡ ꓟ ꓧꓪꓸ ꓡꓰˍ ꓟ ꓪꓴꓽ ꓞꓹ ꓠꓬꓲꓸ ꓞꓹ ꓢꓴ ꓔꓯ ꓩꓴ ꓖꓶ ꓠꓲꓹ ꓟ ꓢꓯꓼ ꓗꓷ ꓡꓰ ꓝꓲˍ ꓟ ꓧꓪꓸ ꓡꓰˍ ꓟ ꓫꓵꓻˍ ꓟ ꓔꓯ ꓧꓪꓸ ꓡꓰˍ ꓟ ꓕꓱ ꓢ ꓘꓶꓽ ꓟ ꓔꓯ ꓠꓴ ꓘꓳ ꓣꓴˍ ꓥꓪ ꓘꓳ ꓣꓴˍ ꓠꓴ ꓐꓱ ꓶ ꓥ ꓡ ꓥꓪ ꓐꓱ ꓶ ꓥ ꓡ ꓕꓱ ꓟ ꓔꓯ ꓬꓲ ꓟꓶꓽ ꓢꓰꓼ ꓡ ꓓꓴ ꓕꓲ ꓘꓶꓽ ꓟ ꓠꓽ ꓠꓲ ꓘꓶꓽ ꓫꓵꓽ ꓕꓲ ꓟ ꓬꓰ ꓡ ꓪ꓿ ꓥꓪ ꓠꓲ ꓕꓱ ꓡꓱ ꓬꓰ ꓦꓳ ꓙ ꓖꓴ ꓖꓼ ꓙꓲꓽ ꓙꓽ ꓖꓶ ꓦ ꓖꓴ ꓗꓪ ꓠꓴ ꓪꓽ ꓣꓴ ꓤ ꓕꓲ ꓖꓼ ꓥꓳ ꓐꓯ ꓕꓯ ꓳꓸ ꓟ ꓔꓯ ꓠꓴ ꓪꓽ ꓥꓳ ꓐꓯ ꓠꓬ ꓠꓴ ꓡꓯꓼ ꓟ ꓟ ꓕꓲ ꓗꓪ ꓕꓼ ꓜꓲ ꓡꓯ ꓕꓳ ꓶ ꓛꓰꓽ ꓟ ꓠꓴ ꓢꓯꓸ ꓟ ꓕꓴ ꓡꓯ ꓠꓴ ꓟꓲ ꓟ ꓕꓴ ꓡꓯ ꓐꓯˍ ꓟ ꓬꓲ ꓟꓸ ꓟꓲꓽ ꓟ ꓡ ꓪ꓿ ꓠꓴ ꓥꓪ ꓡꓰ ꓬꓰ ꓗꓷ ꓟ ꓡꓯꓼ ꓐꓳ ꓔꓶꓸ ꓓꓴ ꓗꓪ ꓫꓵꓽ ꓧꓳꓸ ꓗꓷ ꓟ ꓐꓰ ꓠꓴ ꓔꓯ ꓩꓴ ꓗꓷ ꓟ ꓐꓰ ꓧꓪꓸ ꓡꓰˍ ꓟ ꓤ ꓚꓬꓹ ꓟꓶ ꓠꓹ ꓟ ꓪꓴ-ꓢ ꓤ ꓠꓱ ꓚꓳ ꓪꓴꓸ ꓙꓲꓽ ꓪ ꓙꓳ ꓢꓴ ꓒꓬꓱꓼ ꓡ ꓠꓹ ꓟ ꓔꓯ ꓥꓪ ꓖꓶ ꓘꓳ ꓣꓴˍ ꓥꓳ ꓐꓯˍ ꓥꓳ ꓐꓯ ꓠꓴ ꓙꓰ ꓢꓲ ꓠꓴ ꓟꓬꓱꓽ ꓟ ꓠꓴ ꓮꓸ ꓫꓵ ꓚꓳꓽ ꓥ ꓟ ꓮꓸ ꓫꓵ ꓞꓳ ꓫꓵꓽ ꓥ ꓟ ꓮꓽ ꓙꓵ ꓠꓴ ꓟꓬ ꓐꓳ ꓡꓯꓼ ꓟ ꓪ ꓕꓼ ꓠꓬꓲ ꓠꓬꓲꓸ ꓠꓹ ꓟ ꓐꓱ ꓶ ꓠꓬ ꓬꓰ-ꓢꓴ ꓠꓲ ꓕꓳ ꓶ ꓛꓬ ꓟ ꓣꓳ ꓔꓯ ꓡꓯꓼ ꓗꓪ ꓡꓳ꓿ ꓬꓰ-ꓢꓴ ꓠꓲ ꓠꓬꓲꓸ ꓠꓹ ꓟ ꓕꓳ ꓶ ꓛꓬ ꓠꓬ ꓕꓱ ꓗꓪ ꓘꓶꓽ ꓫꓵꓽ ꓑ ꓑ ꓡꓳ ꓘꓶꓸ ꓕꓱ ꓟ ꓥ ꓡꓳ꓿ ꓥꓪ ꓠꓲ ꓬꓰ ꓔ ꓟ ꓔꓯ ꓠꓴ ꓪꓽ ꓘꓳ ꓣꓴˍ ꓠꓬꓲ ꓑ ꓑ ꓡꓳ ꓗꓶꓸ ꓕꓱ ꓟ ꓠꓴ ꓪꓽ ꓜꓽ ꓠꓴ ꓪꓽ ꓓꓳ ꓟꓽ ꓟꓳꓻ ꓡꓯꓽ ꓘꓳ ꓔ ꓑꓳꓸ ꓓꓴ ꓥꓪ ꓐꓰ ꓠꓴ ꓪꓽ ꓟꓽ ꓜꓲ ꓡꓯꓽ ꓘꓳ ꓔ ꓑꓳꓸ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓕꓱ ꓡꓱ ꓐꓯˍ ꓪ꓿ ꓮ ꓕꓯ ꓕꓱ ꓟ ꓠꓬ ꓥ ꓪ ꓥ ꓖꓶ ꓠꓲ ꓮ ꓡꓲ ꓖꓶ ꓬꓰ-ꓢꓴ ꓠꓲ ꓬꓰ ꓗꓷ ꓟ ꓚꓬꓴ ꓙ ꓗꓷ ꓟ ꓟꓲꓽ ꓔꓯ ꓥ ꓖꓶ ꓪꓽ ꓥ ꓐꓯ ꓓꓯ ꓡꓯꓼ ꓟ ꓜꓲˍ ꓟ ꓡꓯꓼ ꓟ ꓔꓳꓹˍ ꓟ ꓡꓰ ꓐꓰ ꓢꓲ ꓒꓽ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻꓳ꓿ ꓛꓬꓼ ꓟꓵˍ ꓔꓳꓸ ꓗꓪ ꓐꓰ ꓥꓪ ꓔꓯ ꓚꓬꓴ ꓙ ꓡ ꓗꓷꓳ ꓐꓯ ꓓꓴ ꓟ ꓬꓰ-ꓢꓴ ꓔꓯ ꓫꓸ ꓟꓴˍ ꓟ ꓠꓲꓹ ꓟ ꓗꓪ ꓐꓰ ꓠꓲꓹ ꓠꓵˍ ꓟ ꓠꓲꓹ ꓟ ꓗꓪ ꓐꓰ ꓬꓲ ꓘꓶꓽ ꓫꓵꓼ ꓬꓲ ꓡꓴ ꓗꓷ ꓕꓱ ꓟ ꓔꓯ ꓣꓳ ꓜꓽ ꓣꓳ ꓓꓳ ꓠ ꓗꓹ꓿ ꓖꓳ ꓡꓱ ꓥ ꓟꓲ ꓕꓲ ꓘꓳ ꓡꓱ ꓕꓳ ꓕꓳ ꓶ 11 ꓕꓱ 27 ꓝꓲꓸ ꓗꓪ ꓐꓯˍ ꓕꓯ ꓡꓴ ꓗꓶꓸ ꓕꓱ ꓟ ꓔꓯ ꓟꓽ ꓒꓵꓽ ꓒꓵꓽ ꓟꓽ ꓚ ꓚ ꓔ ꓥꓳ ꓐꓯ ꓥꓳ ꓐꓯ ꓠꓲ ꓬꓰ-ꓢꓴ ꓬꓲ ꓗꓳ ꓓꓱꓽˍ ꓐꓰ ꓬꓲ ꓫꓵꓽ ꓔꓯ ꓛꓬ ꓟ ꓝꓴꓲ ꓟꓯꓻ ꓠ ꓗꓹ ꓡꓳ ꓐꓯˍ꓿ ꓬꓰ-ꓢꓴ ꓔꓯ ꓮ ꓠꓬꓲ ꓕꓷꓹ ꓓꓶꓽ ꓢꓴ ꓔꓯ ꓛꓬ ꓒꓵꓽˍ ꓡꓰ ꓖꓶˍ ꓠꓬ ꓕꓱ ꓗꓪ ꓟꓽ ꓒꓵꓽ ꓒꓵꓽ ꓤ ꓢꓴ ꓔꓯˍ ꓟꓲ ꓖꓳ ꓕꓲ ꓙꓶꓻ ꓟ ꓟꓯꓻ ꓝꓲ ꓓꓴ ꓥ ꓙꓳ꓿ ꓬꓲ ꓫꓵꓽ ꓧꓳꓸ ꓡꓰ ꓠ ꓐꓽ ꓥꓶ ꓗꓸ ꓢꓴ ꓧꓳ ꓝꓲ ꓕꓯꓼ ꓢꓴ ꓝꓴꓲ ꓟ ꓡꓲ ꓛꓲ ꓟꓯꓻ ꓠꓬ ꓕꓱ ꓟ ꓥ ꓟꓲ ꓟꓽ ꓒꓵꓽ ꓒꓵꓽ ꓤ ꓢꓴ ꓔꓯ ꓬꓲ ꓫꓵꓽ ꓔꓯ ꓛꓬ ꓟ ꓝꓴꓲ ꓬꓲ ꓧꓪꓽ ꓔꓯ ꓛꓬ ꓟ ꓝꓴꓲ ꓟꓯꓻ ꓠ ꓗꓹ ꓥ ꓐꓰ ꓘꓳ ꓡꓱ ꓕꓳ ꓢꓴ ꓔꓯ ꓐꓯ ꓖꓶˍ ꓟ ꓡꓰ ꓐꓰ ꓠꓬꓲꓸ ꓟꓲ ꓣꓳ ꓔꓯˍ ꓟꓲ ꓐꓯ ꓖꓶˍ ꓥꓳ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓢꓲ ꓒꓽ ꓘꓶꓽ ꓫꓵꓽ ꓣꓳ ꓤ ꓔꓯ ꓢꓲ ꓒꓽ ꓠꓲ ꓣꓳ ꓐꓱ ꓶ ꓟꓲꓽ ꓓꓽ ꓟ ꓬꓰ ꓗꓷ ꓟ ꓔꓯ ꓚꓵꓸ ꓟꓶ ꓢꓲ ꓠꓲ ꓘꓶꓽ ꓫꓵꓽ ꓕꓱ ꓟ ꓣꓳ ꓤ ꓪ ꓡꓰ ꓝꓲ ꓡꓯ ꓐꓯ ꓓꓴ ꓟ ꓢꓯꓼ ꓗꓷ ꓟ ꓖꓳ ꓗꓪ ꓛꓲ ꓥ ꓪ꓿